ꓢꓲ ꓒꓽ ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓪꓴꓽ ꓮꓽ ꓙꓵ ꓔꓯ ꓧꓪꓸ ꓧꓪ꓿ ꓮ ꓟꓶ ꓗꓪ ꓠꓬ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 6 ꓕꓱ 7 ꓝꓲ ꓗꓪ ꓐꓰ 15 ꓝꓲ ꓗꓪ ꓞꓳ ꓟ ꓢꓲ ꓫꓸ ꓕꓳ ꓶ ꓝꓲ ꓐꓴ ꓔꓯ ꓠ ꓠꓹ ꓢꓲ ꓠꓬꓲ ꓠꓬꓲ ꓟ ꓐꓱ ꓶ ꓣꓳ ꓢꓯꓼ ꓪ ꓣꓳ ꓓꓴ ꓬꓲ ꓡꓯ꓿ ꓢꓲ ꓒꓽ ꓬꓰ-ꓢꓴ ꓡꓰ ꓬꓲ ꓞꓳ ꓒꓯꓹ ꓐꓴ ꓔꓯ ꓕꓱ ꓡꓱ ꓐꓯ ꓡꓳ꓿ ꓠꓴ ꓪꓽ ꓪꓽ ꓘꓴˍ ꓠꓬ ꓟꓽ ꓙꓵꓻ ꓢꓴ ꓬꓰˍ ꓟ ꓡꓰ ꓐꓰ ꓓꓴ ꓔꓲꓹ ꓓꓴ ꓡꓰ ꓕꓽ ꓐꓯ꓿ ꓬꓲ ꓪꓽ ꓠꓽ ꓑꓯ ꓘꓶꓽ ꓮꓽ ꓟꓬꓹ ꓣꓱꓽ ꓢꓲ ꓪꓽ ꓘꓴˍ ꓠꓬ ꓪꓴ-ꓢ ꓡꓰ ꓠ ꓠꓹ ꓖꓶ ꓡ ꓥꓳ ꓐꓰ ꓓꓵꓽ ꓙꓽˍ ꓡꓳ꓿ ꓠꓴ ꓪꓽ ꓠꓬ ꓬꓲ ꓪꓽ ꓡꓰ ꓐꓰ ꓕꓽ ꓬꓲ꓿ ꓠꓴ ꓪꓽ ꓐꓹ ꓐ ꓠꓬ ꓬꓲ ꓔꓯ ꓟꓽ ꓓꓰꓽ ꓧꓶꓸ ꓕꓯ ꓡꓰ ꓠꓴ ꓪꓽ ꓮꓸ ꓫꓵ ꓣꓱꓽ ꓬꓯꓼ ꓟ ꓢꓷꓼˍ ꓡꓳ꓿ ꓠꓴ ꓪꓽ ꓪꓽ ꓘꓴˍ ꓠꓬ ꓕꓱ ꓡꓱ ꓐꓯ꓿ ꓟꓴꓽ ꓗꓪ ꓕꓯꓽ ꓢꓲ ꓗꓪ ꓔꓬ ꓟ ꓐꓹ ꓐꓽꓳ꓾ ꓥꓪ ꓠꓴꓽ ꓠꓬ ꓠꓴ ꓢꓲꓽ ꓫꓬ ꓟ ꓟꓬꓱꓽ ꓔꓯ ꓒꓵꓽ ꓗꓴ ꓝꓲ꓾ ꓠꓴ ꓗꓴꓷꓼ ꓓꓳ ꓡ ꓝꓲ꓿ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪˍ ꓟꓲ ꓒꓬꓱꓼ ꓡ ꓝꓲ꓿ ꓕꓲ ꓠꓬꓲꓸ ꓡꓰ ꓕꓲ ꓠꓬꓲ ꓥꓪ ꓠꓴꓽ ꓣꓱꓽ ꓬꓯꓼ ꓟ ꓚ ꓓꓴ ꓠꓬꓲ ꓠꓬꓲ ꓥꓪ ꓠꓴꓽ ꓔꓯ ꓗꓷ ꓚ ꓡꓯ꓿ ꓥꓪ ꓠꓴꓽ ꓔꓯ ꓛ ꓡ ꓢꓴ ꓔꓯ ꓥꓪ ꓠꓴꓽ ꓗꓽ ꓖꓶˍ ꓟ ꓡꓰ ꓐꓰ ꓠꓴ ꓡꓰ ꓥꓪ ꓠꓴꓽ ꓛ ꓖꓶ ꓟ ꓗꓽ ꓖꓶ ꓡꓯ꓿ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ꓿ ꓥꓶˍ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓬꓴ ꓚ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓐꓰ ꓟꓬꓱ ꓓꓳꓽ ꓠꓬ ꓕꓲ ꓞꓲꓼ ꓕꓲ ꓑ ꓠꓴ ꓔꓯ ꓟꓽ ꓥꓳ꓿ ꓕꓱ ꓡꓱ ꓒꓬꓱꓼ ꓡ ꓝꓲ ꓐꓰ ꓐꓯ꓿ ꓢꓴ ꓡꓰ ꓛ ꓡ ꓟ ꓠꓴ ꓪꓽ ꓗꓽ ꓖꓶˍ ꓠꓬ ꓟꓴꓽ ꓗꓪ ꓕꓯꓽ ꓢꓲ ꓗꓪ ꓟ ꓠꓴ ꓪꓽ ꓐꓹ ꓐꓽˍ ꓟꓲ ꓠꓴ ꓪꓽ ꓛ ꓖꓶ ꓟ ꓗꓽ ꓖꓶ ꓡ ꓥꓳ꓿ ꓢꓴ ꓡꓰ ꓛ ꓡ ꓟ ꓠꓴ ꓪꓽ ꓟꓽ ꓗꓽ ꓖꓶ ꓠꓬ ꓟꓴꓽ ꓗꓪ ꓗꓪ ꓟ ꓠꓴ ꓪꓽ ꓐꓹ ꓐꓽˍ ꓟꓲ ꓠꓴ ꓪꓽ ꓛ ꓖꓶ ꓟ ꓟꓽ ꓗꓽ ꓖꓶ ꓡ꓿ ꓮ ꓟꓶ ꓗꓹ ꓟ ꓠꓬ ꓪꓴ-ꓢ ꓬꓲ ꓶꓼ ꓓꓳ ꓫꓴꓹ ꓓꓳ ꓗꓪ ꓐꓰ ꓥ ꓡꓳ꓿